ꓮꓽ ꓙꓵ ꓢꓴ ꓧꓪ ꓧꓪ ꓠꓬꓲꓸ ꓠꓬꓲ ꓢꓲꓽ ꓫꓬ ꓔꓳ ꓢꓳ ꓠꓹ ꓟ ꓙꓲ ꓗꓪ ꓣꓳ ꓦ ꓢꓰ ꓣꓳ ꓠꓹ ꓟ ꓢꓲꓽ ꓫꓬ ꓔꓳ ꓬꓲ ꓝꓲ ꓔꓯ ꓐꓰ ꓟꓽ ꓖꓶ ꓡ ꓥꓳ꓿ ꓟꓴꓽ ꓗꓪ ꓕꓳ ꓶ 56 ꓕꓱ 4 ꓝꓲ ꓗꓪ ꓥꓪ ꓠꓬ ꓪꓴ-ꓢ ꓔꓯ ꓦ ꓡꓱˍ ꓡꓳ꓿ ꓬꓲ ꓐꓯ ꓘꓶꓽ ꓔꓯ ꓥꓪ ꓫꓱꓸ ꓖꓶˍ ꓥꓳ꓿ ꓫꓵꓽ ꓗꓪ ꓟ ꓡ ꓞꓳ ꓡꓰ ꓥꓪ ꓔꓯ ꓮꓸ ꓫꓵ ꓬꓲ ꓐ ꓡ ꓢꓯꓼ꓿ ꓬꓳ-ꓦ ꓕꓳ ꓶ 12 ꓕꓱ 15 ꓝꓲ ꓗꓪ ꓝꓱꓽ ꓣꓴ ꓮ ꓟꓲꓽꓳ ꓕꓽ ꓙꓳ꓿ ꓠꓬꓲ ꓠꓹ ꓠꓴ ꓪ ꓔꓲ ꓠꓬ ꓕꓳ ꓡ ꓟꓴꓽ ꓤ ꓕꓲ ꓛꓲ ꓜꓶꓽ ꓢꓲ ꓡ ꓡꓳ ꓐꓰ ꓐꓳ ꓔ ꓟ ꓡꓰ ꓐꓰ ꓥ ꓡꓳ꓿ ꓬꓲ-ꓢ-ꓬ ꓕꓳ ꓶ 8 ꓕꓱ 12 ꓝꓲ ꓗꓪ ꓑ ꓫꓵꓽ ꓐꓴ ꓡꓰ ꓒꓳꓹ ꓠꓹ ꓟ ꓗꓪ ꓙꓱ ꓜꓲꓼ ꓔ ꓟ ꓗꓪ ꓠꓴ ꓕꓽ ꓔ꓿ ꓬꓲ ꓪꓽ ꓙꓳˍ ꓟ ꓔꓯ ꓟꓲ ꓠꓴ ꓕꓽ ꓙꓳ꓿ ꓬꓲ ꓚꓰ ꓪꓴꓸ ꓕꓳ ꓶ 21 ꓕꓱ 17 ꓝꓲ ꓗꓪ ꓬꓲ ꓫꓵꓻ ꓟ ꓡꓰ ꓥꓴ ꓢꓯꓼ ꓔꓯ ꓪꓴ-ꓢ ꓑ ꓙꓽ ꓗꓷ ꓠꓬ ꓪꓴ-ꓢ ꓝꓲ ꓓꓴ ꓕꓲ ꓣꓳ ꓟꓴꓽ ꓗꓪ ꓗꓪ ꓐꓰ ꓫꓬꓹ ꓛꓬ ꓔꓯ ꓫꓸ ꓕꓱ ꓡ ꓢꓲ ꓫꓬꓹ ꓛꓬꓳ꓾ ꓠꓴ ꓮ ꓡꓲ ꓗꓷ ꓡꓰ ꓡ ꓕꓽ ꓙꓳ꓿ ꓠꓴ ꓤ ꓥꓳ ꓔꓬ ꓟ ꓢꓯꓼ ꓔꓯ ꓪꓴ-ꓢ ꓑ ꓙꓽ ꓗꓷꓳ꓿ ꓟ-ꓕꓲ ꓕꓳ ꓶ 28 ꓕꓱ 10 ꓝꓲ ꓗꓪ ꓬꓰ-ꓢꓴ ꓡꓰ ꓬꓲ ꓪꓽ ꓔꓯ ꓕꓽ ꓙꓳ꓿ ꓥꓪ ꓬꓲꓼ ꓥꓪ ꓠꓬꓲ ꓐꓴ ꓔꓯ ꓗ-ꓡꓲ-ꓡꓲ ꓗꓪ ꓙꓰ꓿ ꓖꓳ ꓗꓪ ꓬꓲ ꓪꓽ ꓥꓪ ꓔꓯ ꓟꓳꓻˍ ꓥꓳ ꓐꓰ ꓖꓴ ꓐꓯˍ ꓡꓳ꓿ ꓓꓳ ꓙꓲ ꓕꓳ ꓶ 20 ꓕꓱ 20 ꓝꓲ ꓗꓪ ꓖꓳ ꓕꓯ ꓟꓳ-ꓫꓲ ꓡꓰ ꓑ ꓫꓵꓽ ꓐꓴ ꓔꓯ ꓕꓽ ꓙꓳ꓿ ꓠꓴ ꓪꓽ ꓠꓬ ꓪꓴ-ꓢ ꓔꓯ ꓙꓳ ꓒꓴꓽ ꓢꓲ ꓬꓰ ꓠꓹ ꓟ ꓪꓴ-ꓢ ꓠꓽ ꓠꓴ ꓪꓽ ꓔꓯ ꓤ ꓠꓬꓲˍ ꓐꓰ ꓬꓰ ꓡ ꓟ ꓥꓳ ꓐꓰ ꓖꓶˍ ꓡꓳ꓿ ꓡꓴꓽ ꓘꓹ ꓕꓳ ꓶ 1 ꓕꓱ 30 ꓝꓲ ꓗꓪ ꓟꓴꓽ ꓗꓪ ꓝꓲ ꓓꓴ ꓡꓰ ꓬꓲ ꓔꓯ ꓟ-ꓡꓲꓳ ꓕꓽ ꓙꓳ꓿ ꓮ ꓡꓲꓳ ꓐꓰ ꓠꓬ ꓠꓴ ꓠꓽ ꓪꓴ-ꓢ ꓣꓱꓽ ꓛꓰ ꓟꓶ ꓗꓷꓳ꓿ ꓠ ꓠꓹ ꓡꓳ ꓢ ꓚꓲ ꓔꓯ ꓮ ꓘꓶ ꓫ ꓟꓳ ꓥꓪ ꓠꓬ ꓢꓲ ꓢꓲ ꓡꓲ ꓮ ꓓꓴ ꓥ ꓡꓳ꓿